ᑐᓴᒐᒃᓴᕆᓂᐊᖅᑕᕗᑦ Jack Anawak ᐅᓗᕆᐊᓲᑎᖃᖅᐳᖅ ᐊᑐᕆᐊᓕᐅᖑᖁᔭᐅᔪᓂᒃ ᖃᓪᓗᓈᓂᒃ ᑭᕙᓪᓕᕐᒧᑦ. ᖁᕕᐊᓱᒡᕕᖕᒧᑦ ᐃᑲᔫᑎᒃᓴᑦ ᐸᕐᓇᒃᐸᓪᓕᐊᕗᑦ ᐃᖃᓗᖕᓂ. ᐊᒻᒪᓗ ᖃᓗᒋᐊᒃᑯᑦ ᑲᑐᔾᔨᖃᑎᒌᖏᑦ ᐆᒪᔪᓕᕆᔨᕐᔪᐊᒃᑯᓐᓂᒃ ᓈᒻᒪᒃᓴᖏᓐᓂᖏᑦ. ᐅᓐᓄᒃᑯᑦ ᖃᒡᒋᖅᑕᑯᒃᓴᐅᓂᐊᓕᕐᒥᖕᒪᑦ ᓄᕕᐱᕆ 28-ᖑᑎᓪᓗᒍ. ᓯᕗᓪᓕᕐᒥᒃ ᑐᓴᒐᒃᓴᕆᓂᐊᖅᑕᕗᑦ ᐅᑭᐅᖅᑕᖅᑐᒥ ᒥᐊᔭᒋᔭᐅᔪᐃᑦ ᐋᑐᕚᓕᐊᖅᓯᒪᓚᐅᕐᒪᑕ GST-ᒥᒃ ᐊᑭᕋᖅᑐᕆᐊᖅᑐᖅᓯᒪᓪᓗᑎᒃ. Sally Peter ᐊᐱᖅᓱᕈᓐᓇᖅᓯᓚᐅᕐᒪᑦ Senator Charlie Watt-ᒥᒃ ᐊᒻᒪᓗ Jack Anawak-ᒥᒃ ᖃᐅᔨᒋᐊᕐᕕᒋᓚᐅᓪᓚᕗᑦ. Senator Charlie Watt ᐊᒻᒪᓗ Jack Anawak ᐊᐱᖅᓱᕈᓐᓇᖅᓯᓚᐅᖅᐹᒃᑲ ᖃᓄᐃᓕᐅᕈᑕᐅᓚᐅᖅᑐᑦ ᒥᑦᓵᓄᑦ. ᑕᒪᑐᒥᖓ Charlie Watt ᐋᑐᕚᓕᐊᖅᑎᑦᓯᔨᐅᖃᑕᐅᓚᐅᕐᒪᑦ ᓯᕗᓪᓕᐅᑎᓂᐊᖅᐸᕋ. ᑕᒪᒃᑯᐊ ᐃᓅᔪᑦ, ᐃᓄᑐᐃᓐᓇᐅᙱᑦᑐᖅ ᖃᓪᓗᓈᒐᓴᐅᓪᓗ ᒪᑭᑕᒐᓱᐊᖅᑐᑦ, ᓂᐅᕕᖅᑏᓪᓘᓐᓃᑦ, ᐅᕝᕙᓗᓪᓘᓐᓃᑦ business-ᒥᒃ ᒪᑯᓂᖓ ᒥᑭᔪᙳᐊᖑᔪᓂᒃ ᓄᐃᑦᓯᒐᓱᐊᖅᑑᔪᑦ ᓱᒃᑯᑕᐅᓗᑐᕐᓗᑎᒃ ᓱᒃᑯᑕᐅᓚᖓᓂᕆᔭᖓ ᑕᒪᓐᓇ ᐱᑦᔪᑎᒋᑦᓱᒍ. ᑖᑦᓱᒥᖓ goods and services tax ᐱᖁᔭᓕᐊᕆᔭᐅᒐᓱᐊᕐᓂᕆᔭᖓᓂᒃ ᐋᖅᑭᒋᐊᕋᓱᐊᓚᐅᕋᓗᐊᕋᑦᑕ amendments-ᖑᔪᒥᒃ ᓄᐃᑦᓯᓚᐅᕋᓗᐊᕋᒪ. ᐃᓄᓐᓄᑦ, ᐃᓛ, ᑕᑉᐸᐅᖓ ᐃᓄᐃᑦ ᓄᓇᖓᓐᓄᑦ ᐅᑭᐅᖅᑕᑑᔪᒧᑦ ᐃᓕᖓᓚᖓᒍᓐᓇᐃᑎᒃᓗᒍ. ᐊᑭᑐᔪᒻᒪᕆᐊᓘᒍᒪᕇᕐᒪᑦ ᐆᒪᒐᓱᐊᕐᓂᖅ, ᒪᑭᑕᒐᓱᐊᕐᓂᖅ, ᖃᖓᑦᑕᐅᑎᓪᓗ ᑕᒪᒃᑯᐊ, ᖃᖓᑦᑕᔫᒃᑯᑦ ᐃᖏᕐᕋᓂ ᐊᑭᑐᔪᒻᒪᕆᐅᑎᓪᓗᒋᑦ ᑕᒪᓐᓇ ᐱᑦᔪᑎᒋᓚᐅᖅᑕᕗᑦ. ᑖᓐᓇ amendment-ᓕᐅᕈᑎᒋᓚᐅᖅᑐᐃᑦ ᖃᓄᖅ ᓂᕈᐊᕈᑕᐅᓚᐅᖅᐸ? ᑖᓐᓇ ᓯᑕᒪᐅᔪᙱᒐᖅᑐᕆᔭᐅᓚᐅᕐᒪᑦ, ᑕᐃᒪ ᐋᖅᑭᒋᐊᕋᓱᐊᕈᑎᐅᓂ ᒪᓂᑦᓯᖃᑦᓯᒪᓂᕆᔭᑦᑎᓄᑦ. ᑕᐃᒪ ᐅᓐᓄᐸᑦ ᓯᑕᒪᐅᔪᖅᑑᒍᑎᒋᔭᖓ ᑭᖑᓪᓕᐹᖑᔪᖅ ᑕᐃᒪᐃᓚᖓᓕᕐᒪᑦ. ᓂᕈᐊᖅᑕᐅᒋᐊᖃᕐᓂᐊᓕᕐᒪᑦ ᐃᑉᐸᓴ motion-ᓕᐊᕆᔭᐅᒋᓚᐅᖅᑑᔪᖅ. ᑖᓐᓇ amendments-ᓕᐊᕆᓚᐅᖅᑕᕆᔭᕗᑦ. ᖃᓂᒃᑐᒪᕆᓄᓂᖅᐹᖑᓚᐅᖅᑐᖅ, ᑕᐃᒃᑯᐊ ᓂᕈᐊᖅᑕᐅᖃᑦᑕᓚᐅᖅᑐᑦ ᐱᑦᔪᑎᒋᓪᓗᒋᑦ, ᐊᒪᕐᕈᐃᓈᐲᓐᓂᒃ ᐃᓅᓐᓂᒃ ᐃᓚᒋᐊᓪᓚᖃᕈᑦᑕ, ᐊᓂᕐᓂᖃᖅᑑᓂᒃ ᓂᕈᐊᕈᓐᓇᑑᓂᒃ ᐃᓱᒪᖃᑦᓯᐊᓗᑎᒃ. ᐊᐴᑎᒐᔭᓚᐅᕋᓗᐊᕋᑦᑕ ᑖᒃᑯᐊᓗ Conservative Liberal-ᖑᔪᒍᓪᓗ. ᑖᒃᑯᐊ ᐊᒥᓱᑲᓪᓚᐅᓈᖅᑕᐅᓚᐅᕐᒪᑕ ᐃᓄᐃᑦ ᑕᐅᓄᖓ Parliament Hill-ᓕᐊᖅᓯᒪᔪᑦ. ᑖᒃᑯᐊᓕ ᐊᑐᕐᓂᖃᓚᐅᖅᐸᑦ ᓴᖅᑭᑎᑦᓯᓂᖓ ᓈᒻᒪᓴᙱᓐᓂᕐᒥᓂᒃ? ᐊᑐᖅᑐᒪᕆᐅᓚᐅᖅᑐᖅ ᑕᑯᓐᓇᑕᐅᒐᓱᐊᕐᓂᑯᓪᓗ ᑕᒫᓂ ᑲᓇᑕᒥᐅᖑᔪᓄᑦ ᑕᒫᓂ Parliament Building ᓯᕗᓂᐊᓂ. ᑕᒪᒃᑯᓂᖓ ᑎᒍᒥᐊᖃᑦᑕᓱᒐᓪᓚᓯᒪᔪᓚᑳᓂᒃ, ᑕᐃᒪᐃᓲᖑᒻᒪᑕ ᑕᐃᒪᐃᑦᓱᑎᓚᐅᕋᒥ ᐅᖃᓕᒪᖃᑦᑕᓱᑎᓪᓗ ᐊᒻᒪᓗ ᐳᓛᕆᐊᖅᑕᖃᑦᑕᓱᑎᒃ ᑖᒃᑯᓄᖓ ᐊᔾᔨᒌᙱᑦᑑᔪᓄᑦ, ᑐᑭᓯᑎᑦᓯᒋᐊᒃᑲᓐᓂᕆᐊᕋᓱᐊᖃᑦᑕᓱᑎᓪᓗ, ᖃᓄᖅ ᓈᒻᒪᓴᙱᓂᕆᔭᒥᓐᓂᒃ ᑐᑭᓯᑎᑕᐅᒐᓱᐊᖃᑦᑕᓱᑎᓪᓗ, ᑕᐃᒪ ᑐᑭᓯᔭᐅᑦᑑᒥᔪᒻᒪᕆᐅᒃᓱᑎᒃ ᑕᐃᒪᐃᓚᐅᖅᑑᒐᓗᐊᑦ, ᑕᒫᓃᓐᓂᖃᖅᓱᑎᒃ ᐃᑲᔪᖅᓯᔪᒻᒪᕆᐊᓘᓚᐅᖅᑐᓕ, ᑖᓐᓇ ᓵᓚᖃᐅᑎᒋᓚᐅᙱᑕᕋᓗᐊᕗᑦ ᑭᓯᐊᓂ ᑖᓐᓇ goods and services tax, GST-ᖑᓂᕋᖅᑕᐅᔪᖅ ᐊᓂᒍᑦᓴᑐᕕᓂᐅᑉᐸᑦ, ᐊᓂᒍᖅᑎᑕᐅᑦᓴᑐᕕᓂᐅᑉᐸᑦ, ᑐᑭᓯᔾᔫᒥᑎᒃᓯᔪᒻᒪᕆᐅᒃᓱᑎᓪᓗ, ᐊᑲᐅᓚᖓᙱᑦᑐᒥᒃ ᐃᓄᐃᑦ ᓄᓇᖓᓐᓄᑦ, ᐊᒻᒪᓗ ᑐᑭᓯᑦᓱᑎᒃ ᕿᒥᕐᕈᑕᐅᒌᑦᓯᐊᒪᕆᓪᓗᓂ ᐱᔭᕇᖅᓯᒪᑦᓯᐊᓗᓂ, ᐃᓱᒫᓗᐃᒍᑏᕈᑦᓯᒪᑦᓯᐊᓗᓂ, ᑖᓐᓇ ᑕᐃᒪᐃᔭᐅᓯᒪᔪᕕᓂᐅᙱᒻᒪᑦ goods and services tax, ᑕᒪᐅᖓ ᐃᓄᐃᑦ ᓄᓇᖓᓐᓄᑦ ᐃᓕᖓᓚᖓᓂᕆᔭᖓ ᖃᓄᑎᒋ ᐃᓱᐃᓪᓕᓂᐊᕐᒪᖔᑦ, ᐊᑦᑐᐃᓂᐊᕐᒪᖔᑦ, ᑖᒃᑯᐊ ᐅᖃᖃᑦᑕᑐᕕᓂᐅᓚᐅᕐᒪᑕᓚᐃ ᐃᓚᖏᑦ Conservative government-ᑯᑦ, ᑕᒪᒃᑯᓂᖓ ᕿᒥᕐᕈᓯᐊᕇᕈᓐᓇᓯᓯᒪᔪᕕᓂᐅᙱᓐᓂᕆᔭᕐᒥᓂᒃ, ᓱᓕᓂᖏᓐᓂᒃ, ᓄᐃᑦᓯᖃᑦᑕᑐᕕᓂᐅᓚᐅᖅᑐᖅ ᑭᓯᐊᓂ ᑖᒃᑯᐊ ᒐᕙᒪᒃᑯᑦ ᑖᑦᓱᒥᖓ ᐱᖁᔭᖃᕋᒥᒃ, ᒫᓐᓇ ᑖᓐᓇ ᑲᔪᓯᑐᐃᓐᓇᓚᐅᑲᑦᑎᓗᒍ, ᑭᖑᓂᐊᒍ ᐋᖅᑭᒋᐊᕌᓗᓛᕐᒪᑦ, ᑕᐃᒪᐃᓕᖓᔪᒥᒃ ᑕᐃᒪ ᐱᐅᓯᖃᓲᖑᒐᒥ ᑕᐃᒪ ᓂᒡᓕᐅᑎᔭᐅᑐᐃᓐᓇᖃᑦᑕᓱᑎᓪᓗ ᑕᐃᒪᐃᑦᑐᕕᓂᐅᓚᐅᖅᑐᑦ. ᐃᓄᐃᑦ ᖃᐅᔨᒪᔭᐅᖕᒪᑕ, ᑕᐃᒪᓐᓇᐃᓕᐅᓗᐊᓱᐃᑦᓲᖕᒪᑕ. ᐃᒃᐱᒋᒻᒪᕆᓕᕌᖓᒥ ᑭᓯᐊᓂ ᑕᐃᒪᓐᓇᐃᓕᐅᓲᖑᖕᒪᑕ. ᑕᐃᔅᓱᒪᓂ 1982 2-ᖑᑎᓪᓗᒍ ᖃᐃᒻᓇᐃ ᑖᓐᓇ Section 34 ᐃᓕᐱᖅᑕᐅᓚᐅᖅᓯᒪᒐᓗᐊᕐᒪᑦ. 1981. 1981-ᒥ ᑖᓐᓇ ᑕᐃᒪᓐᓇᐃᒐᓚᐅᖅᓯᒪᖕᒥᖕᒪᑕ ᐃᓄᐃᑦ ᑕᒫᓂ ᓄᓇᑦᓯᐊᓕᒫᕐᒥᓗ ᐊᒻᒪᓗ ᓄᓇᕕᖕᒥ ᐊᓯᖏᓐᓂᓗ. ᑕᐃᒪᙵᑦ ᑕᑯᒃᓴᐅᓗᐊᓚᐅᖅᓯᒪᖅᑳᕐᓇᑎᒃ ᑕᐃᒪᓐᓇ ᐊᑭᕋᖅᑐᐃᑎᓪᓗᒋᑦ. ᑕᒡᕙ ᒫᓐᓇ ᐊᑭᕋᖅᑐᐃᓂᖓ ᑕᐅᑐᒃᑕᐅᓕᕐᒥᖕᒪᑦ ᐅᑭᐅᑦ 9 ᐱᐊᓂᒃᑲᓗᐊᖅᑎᓪᓗᒋᑦ. ᑖᓐᓇ ᐃᒻᒪᖄ ᐅᕙᓂ ᓲᕐᓗ ᑖᔅᓱᒧᖓ ᓄᖅᑲᖅᑎᑦᓯᒻᒪᕆᙱᑦᑑᒐᓗᐊᖅ GST-ᒥᒃ ᑭᓯᐊᓂ ᑕᑯᔭᐅᔪᑦ ᓇᓗᓇᙱᑦᑐᑦ ᐊᒃᓱᕈᖅᖢᑎᒃ ᐱᒋᒻᒪᕆᒃᖢᑎᒃ ᑕᒪᑐᒥᖓ ᐱᓕᕆᓇᓱᐊᓚᐅᕐᒪᑕ ᐊᑭᕋᖅᑐᖅᖢᑎᒃ, ᐊᑭᑦᑐᖅᐹᓪᓕᕈᑎᒋᓂᐊᖅᑕᖏᓐᓄᑦ ᑕᒪᒃᑯᓂᖓ ᐱᖁᑎᑦ ᐊᑭᑐᔪᐊᓘᑎᓪᓗᒋᑦ ᒫᓐᓇ ᓄᓇᑦᑎᓐᓄᑦ. ᑖᓐᓇᑐᐃᓐᓇᐅᙱᒻᒪᑦ, ᑖᓐᓇᑐᐃᓐᓇᐅᙱᒻᒪᕆᑦᓯᐊᒪ ᑖᓐᓇ Goods and Services Tax. ᓯᕗᓂᖓᓂᑐᖅ ᖃᒻᒪᕆᐊᓗᒃ, ᐊᑯᓂᐅᓕᖅᑐᖅ, ᖃᓪᓗᓈᓪᓗ ᐃᓄᐃᓪᓗ ᓄᓇᖓ ᑕᒪᒃᑯᐊ ᑖᒃᓰᔭᕆᐊᖃᕐᓂᒃ ᐊᑭᑐᔫᓂᖓ, high cost of living, high cost of transportation, ᑕᒪᒃᑯᐊ ᐃᖏᕐᕋᐅᑎ ᐊᑭᑐᓇᓗᐊᖅᑐᐊᓗᐃᑦ, ᐃᓅᒐᓱᐊᕆᐊᖃᕐᓂᒃ ᐊᑭᑐᓇᓗᐊᖅᑐᐊᓗᐃᑦ, ᓂᐅᕕᐊᑦᓴᐃᓪᓗ ᑕᒪᒃᑯᐊ ᐊᑭᑐᓇᓗᐊᖅᑐᑦ. ᖃᐅᔨᒪᓇᕇᓲᖑᒻᒪᑕ, ᑖᓐᓇᑐᐃᓐᓇᐅᙱᒻᒪᑦ, ᐊᖅᑯᑎᑦᓴᑖᑦᓯᐊᑎᑕᐅᓚᕿᒐᑦᑕᓕ ᑕᒪᑦᓱᒥᖓ ᐱᓇᓱᐊᕐᓂᖃᕐᓂᐊᓕᕐᓗᑕ. ᑲᔪᓯᒋᐊᒻᒪᕆᒐᓱᐊᓚᖓᒐᑦᑕ ᑕᒪᑦᓱᒥᖓ ᓚᖓᒐᒪᓚᐃᓪᓛᑦ. ᑖᓐᓇᓘᓐᓃᑦ income tax-ᒋᖃᑦᑕᖅᑕᕗᑦ ᑮᓇᐅᔭᓕᐊᕆᔭᑦᑕ ᐃᖅᑲᓇᐃᔭᕈᑎᑦᑎᓐᓄᑦ ᐲᔭᖅᑕᐅᖃᑦᑕᖅᑐᖅ ᖃᓄᖅ ᐋᖅᑭᒋᐊᒃᑲᓐᓂᕐᓗᒍᓘᓐᓃᑦ ᐱᔪᓐᓇᕐᒪᑦ. ᐄ, ᐊᔾᔨᒌᙱᑕᖏᓐᓂᒃ ᓴᖅᑭᑎᑦᓯᔪᓐᓇᕐᒪᑕ ᑖᒃᑯᐊ government-ᑯᑦ ᑭᓯᐊᓂ ᑖᓐᓇ ᐃᓄᐃᑦ ᐃᓛ ᑲᓇᑕᒥᐅᓕᒫᑦ ᑐᑭᓯᓯᒪᑦᓯᐊᖅᑐᑦ tax-ᖃᕆᐊᖃᕐᓂᖓᓂᒃ, ᐲᖅᓯᔭᕆᐊᖃᕐᓂᖓᓂᒃ government-ᑯᑦ ᐃᖏᕐᕋᔾᔪᑎᒃᓴᖓᓂᒃ, ᐃᖏᕐᕋᔾᔪᑎᒃᓴᖃᕆᐊᖃᕐᒪᑕ. ᑐᑭᓯᓯᒪᔪᑦ ᑕᒪᑐᒥᖓ. ᑭᓯᐊᓂ ᑖᓐᓇ ᐱᓕᕆᐊᖑᓇᓱᐊᖅᑐᖅ GST-ᖑᓂᕋᖅᑕᐅᔪᖅ ᓈᒻᒪᒋᙱᒻᒪᔪᒃ ᖃᓄᖅ ᐊᔾᔨᒌᙱᑕᖓᓂᒃ ᐋᖅᑭᒃᓯᒃᐸᑕ ᐃᒻᒪᖄ ᓈᒻᒪᒋᙱᒃᑲᓗᐊᕐᓗᓂᔪᓪᓕ ᐊᑭᕋᖅᑐᓗᐊᖏᓐᓂᖅᓴᐅᓂᐊᖅᑕᕋᓗᐊᖓᑦ. ᑕᒪᒃᑯᐊ ᑖᒃᓰᔭᖃᑦᑕᓲᖑᙱᑦᑑᔪᑦ ᐆᑦᑑᑎᒋᓪᓗ ᐃᕿᑖᖅᑕᑑᔪᓪᓘᓐᓃᑦ ᐅᕝᕙᓘᓐᓃᑦ ᑕᒪᒃᑯᐊ income tax-ᒥᓂᒃ ᐊᓪᓚᓯᒪᑎᓪᓗᒋᑦ ᐊᐅᓪᓚᑎᒃᓯᓲᖑᙱᑦᑑᔪᑦ. ᓂᐅᕕᐊᑦᓴᕆᔭᖓ ᑖᓐᓇ ᑖᒃᓯᖃᓚᖓᒻᒪᑦ, ᑖᒃᓰᔭᖅᑎᐅᙱᒃᑲᓗᐊᕈᑎᒃ income tax-ᓂᒃ ᐃᓕᓯᙱᑦᑐᕕᓂᐅᒐᓗᐊᕈᑎᒃ ᑭᓯᐊᓂ ᓂᐅᕕᐊᑦᓴᕆᔭᖓ ᑖᒃᓯᖓ ᐊᖏᓕᒋᐊᒃᑲᓐᓂᒻᒪᕆᓚᖓᒻᒪᑦ. ᐆᑦᑑᑎᒋᙳᐊᓗᒍ ᖃᓪᓗᓈᑦ ᓄᓇᖓᓂ 7%-ᖑᒻᒪᑦ, ᑭᓯᐊᓂ ᐃᓄᐃᑦ ᓄᓇᖓᓐᓂ 14%. ᑕᐃᒫᓪᓗᐊᑎᒋ ᐃᓱᒪᓇᓚᖓᔫᒻᒪᑦ ᑕᒪᒃᑯᐊ ᖃᖓᑦᑕᐅᑎᖏᑦ ᐊᑭᑐᔫᓂᒃ ᐱᑦᔪᑎᒋᓪᓗᒋᑦ. ᑲᓇᑕᐅᑉ ᒐᕙᒪᒃᑯᖏᓐᓄᑦ GST-ᒥᒃ ᑲᒪᕙᑦᑐᓂᒃ ᐊᐱᕆᓚᐅᕋᒪ, ᑭᐅᔭᐅᓚᐅᖅᐳᖓ GST ᐃᑉᐱᓐᓇᓗᐊᕌᓗᓐᓂᐊᖅᑐᒋᔭᐅᒐᓂ ᑕᐅᖅᓰᑐᐃᓐᓇᕆᔭᒻᒪᒃᑰᖅ ᑕᐃᔭᐅᕙᑦᑐᒥᒃ federal sales tax-ᒥᒃ. ᑭᓯᐊᓂᓕ federal sales tax ᐃᓚᐃᓐᓇᖏᓐᓄᑦ ᓂᐅᕕᐊᑦᓴᓄᑦ ᐊᑐᕐᕕᓐᓄᓪᓗ ᐃᓚᒋᐊᕈᑕᐅᕙᒻᒪᑦ ᐊᔾᔨᒌᒐᑎᓪᓗ. ᓇᓗᒋᔭᐅᕗᖅ ᖃᑦᓯᓂᒃ GST ᒥᑭᓂᖅᓴᐅᓂᐊᕐᒪᖔᖅ ᐊᖏᓂᖅᓴᐅᓂᐊᕐᒪᖔᕐᓘᓐᓃᑦ. ᒐᕙᒪᒃᑯᑦ ᓂᕆᐅᒃᐳᑦ GST ᐊᑭᑦᑐᕆᐊᕈᑕᐅᓛᕈᓂ ᒥᑭᔪᑯᓘᓛᖅᑐᖅ. ᐃᒻᒪᖄ 4% ᐅᖓᑖᓂᐅᙱᑦᑐᖅ ᐊᑭᑦᑐᕆᐊᕆᔭᖅᐳᑦ ᓂᕿᐅᙱᑦᑐᑦ. ᐅᕙᖓ ᓵᓕ ᐲᑕ ᖃᒡᒐᕐᒧᑦ. ᐆᒪᔪᓕᕆᔨᕐᔪᐊᒃᑯᑦ ᑲᑎᒪᑎᓪᓗᒋᑦ ᖃᓗᒋᐊᒃᑯᓐᓂᑦ ᐅᐸᒃᑐᖅᑐᐊᓚᐅᖅᐳᑦ ᑕᐃᒃᑯᐊ ᐊᑲᐅᒃᓴᖏᓐᓇᒥᒃ. ᑕᐃᒪᓕ ᒨᓯᔅ ᕿᐸᓐᓂᖅ ᐊᒻᒪᓗ ᓕᑎᐊ ᐊᐃᓂᐊᖅ ᐊᔾᔨᓕᐅᕆᔪᓐᓇᖅᓯᓚᐅᕐᒪᑎᒃ ᑕᐅᑐᓚᐅᕐᒥᑕ. ᖃᓗᒋᐊᒃᑯᑦ ᐃᖃᓗᓐᓂ ᐊᓯᕙᖅᑎᒃ ᑲᑐᔾᔨᖃᑎᒌᖓᑦ ᐱᓱᑦᓯᒪᓚᐅᕆᕗᑦ ᑕᑯᑎᑦᓯᔪᒪᓪᓗᑎᒃ ᓈᒻᒪᒃᓴᙱᓐᓂᕐᒥᓂᒃ ᐆᒪᔪᓕᕆᕐᔪᐊᖑᓈᖅᑕᐅᕙᑦᑐᓂᒃ. ᐅᕙᒍᑦ ᐊᖏᖃᑎᖃᕈᓐᓇᔾᔮᙱᓐᓇᑦᑕ ᑭᓱᓕᒫᒥᒃ ᑲᐅᑕᒥᓪᓘᓐᓃᑦ ᓄᓇᓕᐅᑦᑕᐅᖅ ᐃᓗᐊᓂ ᐅᕙᒍᑦ ᒪᑭᒪᕈᑎᒃᓴᑎᓐᓂᒃ ᐃᑲᔪᖅᑕᐅᕙᓪᓕᐊᙱᑐᐊᕈᑦᑕ, ᐃᓐᓇᑐᖃᕗᓪᓗ ᐃᓕᑕᕆᔭᐅᕙᓪᓕᐊᔾᔮᙱᑉᐸᑕ ᖃᐅᔨᒪᓂᕆᔭᖏᑦ. ᒪᑯᐊᓗ ᒐᕙᒪᐃᑦ ᐊᐅᓚᓂᕆᔭᖏᑦ ᐃᓄᑦᑎᑐᑦ ᐱᐅᓯᖃᔾᔫᒥᔾᔮᙱᑉᐸᑕ, ᓲᕐᓗ ᐊᓪᓚᕕᓕᒫᑦ ᑕᒪᒃᑯᐊ ᖃᓪᓗᓈᑎᑐᑦ ᒪᓕᔅᓴᑐᐃᓐᓇᖅᑐᑎᒃ. ᑕᐃᒪᐃᑦᑐᐃᓐᓇᓚᖓᑉᐸᑕ ᐊᖏᖃᑎᒌᓐᓂᕐᒥᒃ ᑐᑭᖃᙱᑦᑐᖅ, ᓲᕐᓗ ᐆᑦᑑᑎᒋᔪᓐᓇᖅᑕᕋ ᖁᑭᐅᓯᔭᖃᑦᑕᐅᑎᔨᐅᒪᖅᑰᒃ. ᐄ. ᐅᓇᒻᒥᓱᖃᑎᒌᑉᐸᑎᒃ, ᓂᕿᒥᒃ ᑳᓪᓗᑎᓪᓗ ᓂᕿᑐᐊᖃᕐᓗᑎᒃ ᐊᒡᒍᐃᑦᓯᐊᕈᓐᓇᖅᑐᖅ, ᖃᐅᔨᒪᒐᔭᖅᑐᒍᑦ ᓇᓗᓇᙱᑦᑐᖅ ᖁᑭᐅᓯᔭᖃᑎᒌᒻᒪᑎᒃ ᑐᕌᖃᑦᑕᐅᑎᒻᒪᑎᒃ. ᑭᓯᐊᓂᓕ ᐃᒪᐃᑦᑑᔮᕐᒪᓪᓕ ᐃᓄᐃᑦ ᓄᓇᖓᓐᓂ, ᐅᕙᒍᑦ ᐃᓅᓪᓗᑕ ᖁᑭᐅᑎᖃᙱᑦᑐᑐᑦ ᐱᑦᑕᖅᑯᒍᑦ. ᖃᓪᓗᓈᑦ ᖁᑭᐅᓯᔭᖅᑎᓪᓗᒋᑦ, ᐊᖏᖅᑎᑦᓯᒐᓱᐊᖃᑦᑕᑎᓪᓗᒋᑦ, ᓈᒻᒪᒋᔭᖓᓄᑦ. ᐅᕙᒍᑦ ᓈᒻᒪᒋᔭᖓᓅᙱᑦᑐᖅ. ᑐᑭᖃᙱᑦᑐᖅ ᑕᐃᒫᒃ. ᐱᖁᔭᓕᐅᖅᑕᐅᖃᑦᑕᑎᓪᓗᒍ ᖃᐅᔨᒪᙱᑦᑐᓄᑦ ᑕᒫᓂᒥᐅᒍᙱᑦᑐᒧᑦ ᐊᑲᐅᑦᓴᖏᓐᓂᑎᓐᓂᒃ ᐱᓱᒍᑎᖃᖅᐳᒍᑦ ᓵᓚᐅᒪᒍᒪᒐᑦᑕ. ᖃᐅᔨᒪᙱᓐᓇᑦᓯ ᑲᑎᒪᔨᐅᒐᓗᐊᖅᑐᓯ ᐆᒪᔪᓕᕆᓂᕐᒧᑦ ᓄᓇᕆᙱᑕᑦᓯᓐᓂᒃ. ᓇᔪᖅᑕᕗᑦ ᑭᓯᐊᓂ ᐃᓘᓐᓇᑕ ᖃᐅᔨᒪᒐᑦᑎᒍ. ᐃᓄᐃᓪᓗ ᖃᓪᓗᓈᓪᓗ ᐊᑐᓂ ᓂᕿᑦᓴᓕᐅᖅᑕᐅᓪᓗᑎᒃ ᓄᓇᒧᑦ ᐊᐃᑎᑕᐅᓯᒪᒻᒪᑕ. ᐃᓄᐃᑦᑕᐅᖅ ᐆᒪᔪᓂᒃ ᓄᔪᐊᖅᑐᓂᒃ ᓂᕿᑦᓴᖃᕐᓂᐊᕐᒪᑕ ᐃᒃᑮᓇᖅᑐᒧᑦ ᐅᑭᐅᖅᑕᖅᑐᒧᑦ ᐊᐃᑎᑕᐅᓯᒪᒋᕗᑦ. ᐱᔪᓐᓇᐅᑕᖃᙱᓐᓇᑦᑕᒍ, ᐃᓕᓴᕆᔭᐅᑕᖃᙱᓐᓇᑦᑕᒍ ᐅᖃᐅᓯᕐᓂᒃ ᑐᓴᕈᑎᒃᑯᑦ ᐃᒪᐃᓕᐅᖅᑐᓂᒃ ᑐᓴᖃᑦᑕᖅᓯᒪᕗᒍᑦ. ᑕᒃᑰᓕ ᐱᔪᓐᓇᐅᑕᖃᙱᑉᐸᑕ ᑕᒫᓂ ᐃᓄᐃᑦ ᓄᓇᖓᓐᓃᑦᑐᑦ ᐃᓅᒐᔭᙱᑦᑐᒍᑦ. ᓴᕕᕋᔭᒻᒥ ᑕᑯᓚᐅᖅᑎᓐᓇᒋᑦ ᑕᒫᓂ ᐃᓅᔭᕇᓚᐅᖅᑐᑦ. 19 ᐊᕐᕌᒍᑦ ᑕᐃᒃᑯᐊ ᐊᑐᕆᐊᓚᐅᖅᑎᓐᓇᒋᑦ ᖃᐅᔨᒪᔭᐅᑎᓐᓇᒋᓪᓘᓐᓃᑦ ᐃᓅᓚᐅᖅᑐᒍᑦ. ᒫᓐᓇ ᖃᓪᓗᓈᑦ ᐱᐅᒃᑯᑎᖏᓐᓄᑦ ᑕᑉᐳᖓ ᐴᖅᑕᐅᕙᓪᓕᐊᑐᐃᓐᓇᕋᑦᑕ ᑕᒪᑐᒥᖓ ᓇᓗᓇᐃᖅᓯᒐᓱᐊᖅᑐᑕ ᑕᐃᒪᐃᓕᐅᖅᑐᒍᑦ. ᐅᐸᓚᐅᖅᐳᑦ ᐆᒪᔪᓕᕆᔨᕐᔪᐊᒃᑯᓐᓄᑦ ᑲᑎᒪᑎᓪᓗᒋᑦ ᑕᒫᓂ ᐃᖃᓗᓐᓂ. ᖁᕕᐊᓱᒡᕕᒃ ᑎᑭᒻᒥᒻᒪᑦ ᖁᕕᐊᓱᒃᑐᐃᓐᓇᐅᔪᒪᓪᓗᑕᓗ. ᑕᐃᒪᓕ ᐃᑲᔫᑎᒃᓴᖅ ᑲᑐᔾᔨᖃᑎᒌᖏᑦ ᐃᑲᔪᕈᓐᓇᖅᓯᓚᐅᕐᒪᑕ ᐅᖃᖅᑎᒋᔭᐅᔪᖅ ᔫ ᑯᓄᒃ ᑐᑭᓯᒋᐊᕐᕕᒋᓚᐅᕐᓚᕗᑦ. ᔫ ᑯᓄᒃ ᑐᓴᖅᑎᑦᑎᔨ ᐃᑲᔫᑎᒃᓴᐃᑦ ᑲᑐᔾᔨᖃᑎᒌᖏᓐᓄᑦ, ᑭᓱᓕᕆᔨᐅᒻᒪᖔᔅᓯ ᐅᖃᐅᓯᖃᑲᐃᓐᓇᕈᓐᓇᖅᐱᑦ? ᐄ, ᑖᓐᓇ ᒫᓂ ᐊᕐᕌᓂᐅᔪᖅ 1990-ᐅᔪᒥᒃ ᐃᑲᔫᑎᒃᓴᐃᑦ ᑲᑐᔾᔨᖃᑎᒌᖏᑦ, ᒫᓐᓇ ᐃᖃᓗᓐᓂ ᓄᐊᑦᓯᒐᓱᐊᖓᑕ, ᓄᐊᑦᓯᒍᒪᒻᒪᑕ ᓂᕿᓂᒃ, ᐱᙳᐊᓂᒃ, ᐊᓐᓄᕌᓂᒃ, ᐊᒻᒪᓗ ᑮᓇᐅᔭᓂᒃ ᒪᑯᓂᖓ ᐃᖃᓗᒻᒥᐅᓄᑦ ᐊᔪᖅᓴᓂᖅᓴᓄᑦ. ᖃᖓᓕ ᑕᒪᓐᓇ ᐃᑲᔫᑎᒃᓴᐃᑦ ᑲᑐᔾᔨᖃᑎᒌᖓ ᐱᒋᐊᓚᐅᖅᓯᒪᕙ? ᑖᓐᓇ ᑕᐃᔭᐅᓂᖓ ᐃᑲᔫᑎᒃᓴᑦ, ᑕᕝᕙᓂ 1990-ᒥ ᓴᖅᑭᑕᐃᓐᓇᖅᑐᑦ. ᐊᕐᕌᓂᐅᔪᖅ 1980-ᖑᑎᓪᓗ ᑕᐃᒃᑯᐊ ᑲᑐᔾᔨᖃᑎᒌᑦ ᓴᖅᑭᓚᐅᖅᓯᒪᒻᒪᑕ. ᐊᒻᒪ ᓯᕗᓂᐊᒍᑦ 1987-ᒥ ᓯᕗᓪᓕᖅᐹᒥ ᑖᓐᓇ ᓴᖅᑭᓚᐅᖅᓯᒪᔪᖅ ᓇᓪᓕᕐᓂᖅ, ᑕᐃᒃᑯᐊ ᓇᓗᓇᑦᓯᐊᕐᓂᐅᔅᑯᑦ ᓴᖅᑭᑎᑦᓯᓚᐅᖅᓯᒪᒻᒪᑕ. ᑕᑲᒃᑯᐊ ᐱᒋᐊᕋᑖᖅᑐᒥᓂᐅᑎᓪᓗᒍ 87-ᒥ ᐊᒻᒪᓗ 89-ᒥ ᑲᑐᔾᔨᖃᑎᒌᑦ ᐊᒻᒪ ᑕᕝᕙᓂ ᐊᕐᕌᒍᔪᒥ ᐃᑲᔫᑎᒃᓴᑦ ᓴᖅᑭᓕᕐᒥᔪᑦ. ᑭᒃᑰᕙᓪᓕ ᑲᑎᒪᔨᐅᔪᖅ ᑖᔅᓱᒧᖓ ᐃᑲᔫᑎᒃᓴᓄᑦ? ᒫᓐᓇ ᓴᖅᑭᔮᖅᑐᑎᒍᑦ ᑕᐃᒃᑯᐊ ᑲᒪᓗᐊᙳᐊᖅᑐᑦ, Bill McConkie ᐊᒻᒪᓗ ᐃᖃᓗᐃᑦ ᒥᐅᕆᔭᖓᑦ Yvon Blanchette ᐊᒻᒪ ᑕᐃᒃᑯᐊ ᐊᕐᕌᓂ ᑲᒪᔨᐅᔪᔪᒃ Catherine Trumper, Bill Haas ᐊᒻᒪᓗ ᐊᔪᕆᖅᓱᐃ Mike Gardner. ᑭᒃᑯᓪᓕ ᐃᑲᔪᖅᐸᑦ, ᓲᕐᓗ ᐃᖃᓗᓐᓂ ᐊᔾᔨᒌᙱᑦᑐᐃᑦ business-ᖑᔪᓪᓘᓐᓃᑦ corporations-ᓘᓐᓃᑦ, ᐃᑲᔪᖅᑐᖅᑐᓂᒃ ᐃᑲᔫᑎᒃᓴᓄᑦ ᐊᑎᖏᓐᓂᒃ ᐅᖃᕈᓐᓇᖅᐱᑦ? ᓯᕗᓪᓕᕐᒥᒃ, ᑖᒃᑯᐊ ᑕᒫᓃᑦᑐᑦ ᐃᖃᓗᓐᓂ Coleman Arctic, ᑕᐃᒃᑯᐊ Fred Coleman ᐱᖁᑎᒋᔭᖓᑦ, ᐊᑭᖃᙱᑦᑐᒥᒃ ᑐᓂᓯᓚᖓᒻᒪᑕ ᐃᑦᑎᕐᕕᐅᓂ ᕿᒪᐃᕕᐅᒍᓐᓇᖃᑦᑕᕐᓂᐊᖅᑐᓂᒃ. ᐊᒻᒪᓗ ᑕᐃᒃᑯᐊ ᕿᒪᐃᕕᐅᒍᓐᓇᖃᑦᑕᓚᖓᔪᑦ ᐃᑲᔪᕆᓪᓗᑎᒃ, Arctic Ventures, ᓴᓪᓗᒥᓄᑦ ᓂᐅᕐᒥᖓ, CBC-ᒃᑯᑦ, IBC-ᒃᑯᑦ, ᓄᓇᑦᓯᐊᕐᓂᐅᔅᑯᓪᓗ, ᐅᐃᕖᒃᑯᑦ ᑲᑐᔾᔨᖃᑎᒌᙱᑦᑕ ᐸᐃᕆᕕᖓᑦ, ᐊᒻᒪ ᐸᓖᓯᒃᑯᑦ, ᓯᓚᑐᓴᕐᕕᒃ Arctic College, ᐃᓕᓐᓂᐊᕕᔪᑦ ᑖᒃᑯᐊ ᐊᔾᔨᒌᙱᑦᑐᑦ ᐃᖃᓗᓐᓂ, ᐊᒻᒪ ᐋᓐᓂᐊᕕᒃ, ᐊᒻᒪᓗ ᒪᑯᐊ ᐊᔾᔨᒋᙱᑦᑐᑦ ᑐᓴᖅᑎᑦᓯᒐᓱᐊᖅᑐᑦ ᐊᔾᔨᒋᙱᑦᑐᑦ ᐃᑲᔪᕐᒥᒻᒪᑕ CBC-ᒃᑯᑦ, ᐃᓄᐃᑦ ᑕᑯᓐᓈᖅᑎᓕᕆᔨᒃᑯᑦ, ᐅᐃᕖᒃᑯᑦ ᐅᖃᓕᒫᕆᓕᐊᕆᓲᖏᑦ ᑕᐃᒃᑯᐊ ᐊᒻᒪᓗ ᓄᓇᑦᓯᐊᒃᑯᑦ, ᓄᓇᑦᓯᐊᕐᓃᑦ ᐸᐃᑉᐹᖏᑦ, ᐊᓯᐊᒍᑦ ᓴᖅᑭᔮᕐᒥᔪᖅ, ᑕᐃᒃᑯᐊ ᖃᓄᑎᔪᓕᕆᔨᒃᑯᑦ First Air-ᒃᑯᑦ ᐊᒻᒪ Kenn Borek Air-ᒃᑯᑦ ᖃᓄᑎᑦᓯᒍᓐᓇᖃᑦᑕᓚᖓᒻᒪᑕ ᓂᕿᓂᒃ ᐊᑭᖃᙱᑦᑐᒥᒃ ᓄᓇᓕᐅᔪᓄᑦ. ᐊᒻᒪ ᑕᐃᓐᓇ ᐃᑲᔫᑎᑦᓴᑦ ᑮᓇᐅᔭᒃᑯᕕᖓ ᒪᑐᐃᖓᓯᓛᕐᒥᒻᒪᑦ ᑕᐃᒃᑯᐊ ᑮᓇᐅᔭᕐᓂᒃ ᑐᓂᓯᔪᒪᔪᑦ ᑕᐃᒃᑯᐊ ᑮᓇᐅᔭᒃᑯᕕᒻᒧᑦ ᑐᓂᓯᔪᓐᓇᖃᑦᑕᓚᖓᒻᒥᔪᑦ. ᑮᓇᐅᔭᒃᑯᕕᒻᒧᑦ ᑐᓂᓯᔪᒪᓐᓂᕈᒪ ᓈᓴᐅᑖᖅ ᖃᐅᔨᒪᕕᐅᒃ ᑭᓲᒻᒪᖔᑦ? ᑕᐃᒍᖓᑐᐊᕈᑎᒃ ᑐᓂᓯᔪᒪᔪᑦ ᑕᐃᓯᑐᐊᕈᑎᒃ ᐃᑲᔫᑎᑦᓴᓄᑦ ᑐᕌᖓᔪᓂᒃ, ᑕᐃᒃᑯᐊ ᑮᓇᐅᔭᒃᑯᕕᒻᒥᐅᑦ ᖃᐅᔨᒪᒐᔭᖅᑐᑦ ᓇᒻᒪᖓᓂᒃ ᐱᐅᔪᓄᑦ, 10%-ᒥᒃ ᐊᑭᓪᓕᒋᐊᖅᑕᐅᒐᔭᖅᑐᑦ. ᑖᒃᑯᐊ ᓂᕿᑦ ᐱᙳᐊᓪᓗ ᐊᒻᒪᓗ ᐊᓐᓄᕌᑦ. ᓂᐅᕕᒐᒃᓴᐅᔪᐃᓐᓇᐅᔭᕆᐊᖃᖅᐹᑦ? ᐋᒡᒐᐃᑦ, ᑕᐃᒃᑯᐊ ᑐᓂᓯᔪᒪᔪᑦ ᓇᒻᒥᓂᖅ ᐊᐃᕐᕋᒥᓂᒃ ᑐᓂᓯᔪᓐᓇᕐᒥᔪᑦ ᑕᐃᒃᑯᓄᖓ ᕿᒪᐃᕕᒍᓐᓇᖃᑦᑕᓚᖓᔪᓄᑦ. ᐊᒻᒪᓗ Jack ᐊᓄᕌᖅ ᐃᓱᒫᓘᑎᖃᖅᐳᖅ ᒐᕙᒪᒃᑯᑦ ᐊᑐᕆᐊᓕᐅᖁᔨᓂᖏᓐᓂᒃ ᑭᕙᓪᓕᕐᒧᑦ. ᐊᓯᖏᓐᓂᓪᓗ ᐃᓱᒫᓘᑎᒋᔭᖏᓐᓂᒃ ᐅᖃᐅᓯᖃᕐᓂᐊᖅᐳᑦ. ᓯᕗᓪᓕᕐᒥᒃ ᐅᖃᐅᓯᖃᑲᐃᓐᓇᕐᓂᐊᖅᐳᖅ ᑰᖕᓂᒃ ᓯᒥᒃᑐᐃᒍᑕᐅᔪᒪᔪᓂᒃ ᓄᓇᕕᖕᒥ. Sally Peter ᖃᐅᔨᒋᐊᕐᕕᒋᓚᐅᕐᓚᕗᑦ. ᓯᒥᒃᑐᐃᓂᐅᕙᑦᑐᖅ ᓄᑖᒥᒃ ᐱᓇᓱᐊᕈᑕᐅᒃᑲᓐᓂᕈᒪᒻᒥᒻᒪᑦ Quebec ᒐᕙᒪᒃᑯᖓᓄᑦ, James Bay 2-ᖑᓂᕋᖅᑕᐅᔪᒥᒃ ᑕᐃᔭᐅᓪᓗᓂ. ᑖᓐᓇ ᑰᔾᔪᐊᕌᐱᒻᒥᐅᖅᑲᐅᖅᑐᖅ ᐱᓇᓱᐊᕈᒪᒻᒪᑕ ᑕᐃᓐᓇ ᓯᒥᒃᑕᐅᓗᓂ. ᐊᒻᒪᓗ ᐃᒻᒪᖄ ᐊᖅᑯᑎᖓ ᓅᑕᐅᒋᐊᕐᒥᓗᓂ ᑕᓯᕐᔪᐊᓕᐅᕐᓗᑎᓪᓗ ᑖᓐᓇ ᐊᑭᕋᖅᑕᐅᔪᒻᒪᕆᐅᒻᒪᑦ ᐊᓪᓚᓄᑦ ᐊᒻᒪᓗ ᑰᔾᔪᐊᕌᐱᒻᒥᐅᓄᑦ ᐃᓄᓐᓄᑦ. ᐱᖃᑕᐅᒋᐊᖃᖅᑑᔮᖅᐱᑕ ᑕᒪᓐᓇ ᓯᒥᒃᑐᐃᓂᐅᓂᐊᖅᑐᖅ ᐊᑦᑐᕐᓂᖃᕐᓂᐊᑐᐊᖅᐸᑦ ᐃᒪᖁᑎᑦᑎᓐᓂᒃ, ᐆᒪᔪᖁᑎᑦᑎᓐᓂᓪᓗ? ᓄᓇᕗᑦ ᑕᒫᓂ ᑲᓇᑕᒥ ᓱᕈᖅᑕᐅᕙᓪᓕᐊᑎᓪᓗᒍ ᓂᐅᕐᕈᑎᒋᐅᔭᖅᖢᑎᒍᓗ ᑕᒪᓐᓇ ᓱᕈᖅᐸᓪᓕᐊᔾᔪᑎᒋᔭᖓ ᐊᓯᑦᑎᓐᓄᑦ ᑲᓇᑕᒥᐅᙱᑦᑐᒧᑦ. ᑖᓐᓇ ᑕᒡᕙ ᐃᓄᖕᓄᑦ ᐅᔾᔨᕆᔭᐅᔾᔪᑎᒋᔭᕆᐊᖃᖅᑯᖅᑕᖓ, ᐄ, ᓂᕐᔪᑎᓂᒃ ᐊᒃᑐᖅᓯᑐᐃᓐᓇᕆᐊᖃᕐᒪᑦ ᑕᒪᓐᓇ ᑰᖕᓂᕆᔭᖓ ᐊᔾᔨᒋᔪᓐᓃᕐᓂᐊᕐᒪᒍ. ᓱᓇᓂᒃ ᑕᒪᒃᑯᓂᖓ ᑎᒥᕐᓗᖕᓇᖅᑐᓂᒃ ᐃᓚᖃᓕᕐᓂᐊᕐᒪᑦ. ᐃᓄᐃᑦ ᑕᒫᓂ ᓄᓇᕕᖕᒥᑐᐃᓐᓇᐅᙱᑦᑐᖅ, ᓴᓂᑭᓗᐊᕐᒥᑐᐃᓐᓇᐅᙱᑦᑐᖅ, ᑕᒫᓂᓗ Hudson Bay ᐃᓚᒋᔭᖓᓂ, ᑖᕙᓂ ᑭᕙᓪᓕᐅᑉ ᐃᓚᒋᔭᖓᓂ ᐃᒻᒪᖄ ᕿᑭᖅᑖᓘᓪᓗ ᑖᓐᓇ ᐊᓪᓕᕆᔭᖓ ᑕᒪᓐᓇ ᕿᑭᖅᑖᓗᒃ ᑕᒪᑐᒥᖓ ᐃᓱᒪᒃᑲᓐᓂᕆᐊᖃᕐᓂᐊᖅᑐᑦ. ᒫᓐᓇ ᐊᒃᑐᖅᓯᑲᐅᑎᒋᙱᒃᑲᓗᐊᕐᓗᓂ ᐊᒃᑐᖅᓯᓕᕈᒫᕐᒪᑦ ᖃᑯᒍ ᓂᕐᔪᑎᑎᒍᓪᓘᓐᓃᑦ ᐃᒪᖅᑎᒍᓪᓘᓐᓃᑦ. ᑭᓇᒃᑯᑦ ᑭᒡᒐᖅᑐᐃᓐᓇᓱᐊᖅᑐᑦᓴᐅᕙᑦ ᑕᒪᑐᒥᖓ ᐊᑦᑐᕐᓂᖃᕐᓂᐊᖅᐸᑦ ᐅᕙᑦᑎᓐᓂ ᓄᓇᑦᓯᐊᕐᒥᐅᑕᓄᑦ? ᑖᒃᑯᐊᓗ ᓲᖃᐃᒻᒪ ᐊᒃᑐᖅᓯᔪᒫᕐᒪᑦ ᐅᕙᑦᑎᓐᓂᒃ ᓄᓇᑦᓯᐊᖅ ᒐᕙᒪᒃᑯᖏᑦ ᐃᒻᒪᖄ ᑭᒡᒐᖅᑐᐃᖃᑕᐅᔭᕆᐊᖃᖅᑐᑦ ᐊᒻᒪᓗ ᑖᓐᓇ Inuit Circumpolar Conference ᑕᒪᑐᒥᖓ ᐊᕙᑎᓕᕆᓂᕐᒥ ᐱᓕᕆᓪᓗᐊᕕᒃᑎᓪᓗᒍ ᐃᓄᐃᑦ ᐊᐱᕆᒃᓴᒃᑯᓪᓗ ᓲᖃᐃᒻᒪ ᑲᑐᔾᔨᖃᑎᒌᖑᒻᒪᑕ ᐃᓄᓗᒃᑖᓄᑦ. ᐊᒻᒪᓗ ᑕᒫᓂ ᐅᕙᒍᑦ ᑐᙵᕕᖁᑎᕗᑦᑕᐅᖅ ᐃᓱᒪᔭᕆᐊᖃᕐᒪᑕ ᑕᒪᒃᑯᓂᖓ ᓂᕐᔪᑎᓂᒃᑕᐅᖅ ᑎᒥᖃᕐᒥᖕᒪᑕ ᑐᙵᕕᒃᑯᓐᓂᙶᖅᑐᓂᒃ ᑕᐃᒃᑯᓂᖓ ᐆᒪᔪᓕᕆᔨᕐᔪᐊᓂᒃ ᑎᒥᖁᑎᖃᕐᒥᖕᒪᑕ ᑕᐃᒪ ᐆᒪᔪᓕᕆᓂᐅᑉ ᒥᒃᓵᓄᑦ ᐃᓗᐊᓃᑦᑐᖃᕐᒪᑦ ᐊᖏᕈᑎᒋᔭᖓᓂᒃ. ᑐᙵᕕᒃᑯᑦᑕ ᐃᓱᒪᖃᑕᐅᔭᕆᐊᖃᖅᑐᑦ, ᐃᑲᔪᖅᑐᐃᔭᕆᐊᖃᖅᑐᑦ ᐊᑭᕋᖅᑐᖅᑎᓪᓗᒋᑦ ᑖᒃᑯᐊ. ᐊᒻᒪᓗ ᐅᕙᒍᑦ, ᐅᕙᖓ ᐆᒃᑐᑎᒋᓗᖓ ᑲᑎᒪᔨᐅᒐᒪ ᑭᒡᒐᖅᑐᐃᓪᓗᖓ ᓄᓇᑦᓯᐊᕐᒥᐅᑕᓂ. ᐊᒻᒪᓗ ᑕᒪᒃᑯᐊ ᑎᒥᐅᔪᑦ ᐃᓄᖕᓂᒃ ᑭᒡᒐᖅᑐᐃᓇᓱᐊᖅᑐᑦ, ᐅᕝᕙᓘᓐᓃᑦ ᐅᑭᐅᖅᑕᖅᑐᒥᐅᓂᒃ ᑭᒡᒐᖅᑐᐃᓇᓱᐊᖅᑐᑦ. ᑕᒪᕐᒥᒃ ᐃᓱᒪᕚᓪᓕᕆᐊᖃᖅᑰᓕᖅᑐᑦ. ᐃᒪᓐᓇ ᐃᓱᒪᑐᐃᓐᓇᙱᓪᓗᑎᒃ ᐅᕙᖓ ᐊᒃᑐᖅᑕᐅᔮᖓ ᐃᓛ ᐅᖓᓯᒃᑐᐊᓘᒻᒪᑦ ᐅᕙᓐᓄᑦ ᐃᓱᒪᖕᓇᓗᐊᙱᑦᑐᖅ ᐊᐱᖅᑯᑎᑦᑐᐃᓐᓇᕈᓐᓃᕐᓗᑎᒃ. ᐃᓂᖅᑲᑦᓱᑎᓕᕆᓂᕐᒧᑦ ᒥᓂᔅᑕᖓᑦ Gordon Ray ᐋᖅᑭᑦᓱᐃᖃᑦᑕᓚᐅᕐᒪᑦ ᐃᓂᖅᑲᑦᓱᑏᑦ ᓄᓇᑦᓯᐊᕐᒥ ᐋᖅᑭᒋᐊᖅᑕᐅᖁᓪᓗᒋᑦ. ᐊᒻᒪᓗ ᐅᖃᖅᓱᓂ ᐊᑐᕆᐊᖅᑕᖃᕆᐊᖃᓕᕐᒪᑦ ᑖᕗᖓ ᑭᕙᓪᓕᕐᒧᑦ, Yellowknife-ᒥᙶᖅᑐᒥᒃ ᐊᒻᒪᓗ Churchill-ᒥᙶᖅᑐᒥᒃ. ᑕᒪᓐᓇ ᐃᓱᒪᒋᔭᖓ ᑲᔪᓯᒍᓐᓇᕐᓂᖅᐸᑦ, ᑭᕙᓪᓕᕐᒨᖓᔪᒥᒃ ᐊᑐᕆᐊᖅᑕᖃᓕᕐᓂᖅᐸᑦ ᐅᓗᕆᐊᓇᕆᐊᙱᓚᕐᓕ ᐃᓄᐃᑦ ᐊᒥᓲᓂᖅᓴᐅᓂᖏᓐᓄᑦ ᓄᓇᕗᒻᒥ? ᐃᓄᐃᑦ ᑖᒃᑯᐊ ᐊᒃᑐᖅᑕᐅᓂᐊᖅᑐᑦ ᓄᓇᖏᑦ, ᐊᒃᑐᖅᑕᐅᓂᐊᖅᑐᑐᐃᓐᓇᐅᙱᑦᑐᑦ ᓄᓇᖏᑦ, ᐊᐱᖅᓱᖅᑕᐅᔭᕆᐊᖃᖅᑲᐅᒻᒪᑕ ᑕᐃᒪᓐᓇᐃᑦᑐᖅᑕᕋᔭᕋᓗᐊᕐᒪᖔᑕ. ᐅᕙᖓᓘᓐᓃᑦ ᐊᐱᕆᔭᐅᓚᐅᙱᓐᓇᒪ ᑕᐃᒪᓐᓇ ᑕᒪᑐᒥᖓ ᑖᒃᑯᓇᖓ ᓄᓇᑦᓯᐊᖅ ᒐᕙᒪᒃᑯᖏᓐᓂᑦ ᖃᓄᕐᓕ ᐃᓱᒪᖃᖅᐳᖓ ᑕᒪᑐᒪ. ᐊᖅᑯᑎᖃᕆᐊᒃᓴᖅ ᖁᕕᐊᓇᖅᑑᒐᓗᐊᖅ. ᑭᓯᐊᓂ ᒫᓐᓇᒧᑦ ᑎᑭᓯᒪᕗᒍᑦ ᐊᖅᑯᑎᖃᙱᒃᑲᓗᐊᖅᖢᑕ ᐊᓐᓂᐅᒪᕈᓘᔭᖅᓯᒪᕗᒍᑦ ᑕᒫᓂ ᐅᑭᐅᖅᑕᖅᑐᒥ. ᐊᒻᒪᓗ ᐅᓗᕆᐊᓇᖅᑑᓇᔭᕋᓱᒋᓪᓗᒍ ᐃᓅᓯᑦᑎᓐᓄᑦ ᐃᓛ ᐊᒥᓲᙱᑦᑐᑯᓘᒐᑦᑕ ᐃᓄᒃᑎᒍᑦ. ᐃᓅᓯᑦᑎᓐᓄᑦ ᐅᓗᕆᐊᓇᑐᐃᓐᓇᕆᐊᖃᖅᑑᔭᕐᒪᑦ ᐅᑭᐅᖅᑕᖅᑐᖅ ᖃᐅᔨᒪᒐᑦᑎᒍ ᐃᒃᑮᕐᓇᖅᑐᒻᒪᕆᐅᖃᑦᑕᕐᒪᑦ ᐅᑭᐅᒃᑯᑦ. ᐊᒻᒪ ᑖᕙᓐᓇ ᑭᕙᓪᓕᖅ ᐱᓗᐊᖅᖢᓂ. ᓄᓇᐃᓐᓇ ᐃᓛ ᓲᕐᓗ ᐃᒪᕐᒥᒃ ᐃᖏᕐᕋᐃᓐᓇᖅᑐᖃᖃᑦᑕᙱᒻᒪᑦ ᐅᑭᐅᒃᑯᑦ ᒫᓂᓕ ᐃᒪᓐᓇᐅᙱᒻᒪᑦ. ᑕᐃᒪᓐᓇᐃᑎᓪᓗᒍ ᐅᓗᕆᐊᓇᒻᒪᕆᑦᑑᑎᒋᒐᒃᑯ ᑕᐃᒪᓐᓇ ᐅᖓᓯᒃᑐᒧᑦ ᐃᖏᕐᕋᖃᑦᑕᕆᐊᖃᕐᓂᐊᖅᑎᓪᓗᒋᑦ ᐊᖅᑯᒻᒥ ᑕᒫᓂ ᐅᓗᕆᐊᓇᒻᒪᕆᑦᑑᑎᒋᒐᒃᑯ. ᑕᐃᒪᓕ ᐊᐱᕆᔭᐅᓇᔭᕈᒪ ᖃᓄᕐᓕ ᐃᓱᒪᒋᕕᐅᒃ, ᐅᕙᖓᓕ ᐃᓱᒪᓇᔭᖅᑐᖓ ᖃᐅᔨᓴᖅᑕᐅᒃᑲᓐᓂᑦᑎᐊᒻᒪᕆᖅᑳᕐᓗᓂ ᑭᓯᐊᓂ ᐱᔪᒪᔭᐅᓇᔭᕐᒪᖔᓪᓗᓂ, ᐱᔪᒪᔭᐅᓇᔭᙱᒻᒪᖔᓪᓗᓂ ᐅᖃᐅᓯᔭᕆᐊᖃᒃᑲᓐᓂᖅᑐᖓ. ᐃᓱᒪᕋᓱᔾᔭᐅᒋᐊᖃᕋᔭᖅᐹ ᐊᖅᑯᑎᓕᐅᖅᑐᖃᓚᐅᖅᑎᓐᓇᒍ ᑕᒪᓐᓇ ᓄᓇᕗᑦ ᒐᕙᒪᑦᓯᐊᕆᒐᔭᖅᑕᖓ ᑭᓯᐊᓂ ᑲᔪᓯᓚᐅᖅᑳᖅᑎᓪᓗᓂ? ᖃᓄᖅ ᐊᖅᑯᑎᒃᓴᓕᐅᕋᔭᕐᒪᖔᓪᓗᓂ ᓄᓇᕗᒻᒧᑦ ᐊᑕᙱᒃᑲᓗᐊᕐᓗᓂ ᖃᓄᐃᓐᓇᔭᖅᑑᔭᙱᑦᑐᖅ ᑭᓯᐊᓂ ᐊᔾᔨᒋᔪᓐᓇᐃᔮᙱᒻᒪᒎᖅ. ᓄᓇᕗᑦᑖᕈᑦᑕ ᐊᔾᔨᒋᔪᓐᓇᐃᓗᐊᔮᙱᒻᒪᒎᖅ ᑭᓯᐊᓂ ᐃᒻᒪᖄ ᒐᕙᒪᑦ ᖃᓂᓐᓂᖅᓴᐅᓕᕐᓂᐊᕐᒪᑦ ᐅᕙᑦᑎᓐᓂ. ᑭᓯᐊᓂᓕ ᑖᓐᓇ ᐊᖅᑯᑎᖃᕆᐊᖃᕐᓂᖅ ᒫᓐᓇᓘᓐᓃᑦ ᐅᖃᐅᓯᕆᒐᓗᐊᕈᑦᑎᒍ ᖃᓄᐃᑦᑑᔭᙱᒻᒪᑦ. ᓱᖁᓯᔾᔮᙱᒻᒪᓕ ᑕᒪᓐᓇ. ᑕᐃᒪᓕ ᐊᐱᕆᔭᐅᔭᕆᐊᖃᖅᑰᖅᐳᒍᑦ ᐊᖅᑯᑎᑖᕈᒪᓇᔭᕐᒪᖔᑦᑕ ᑕᒫᓂ ᐃᓄᐃᑦ ᓂᕈᐊᖅᖢᖃᑦᑕᖅᑐᑦ ᑕᒪᒃᑯᓂᖓ ᐅᕙᑦᑎᓐᓂᒃ ᐊᐱᕆᖃᑦᑕᕆᐊᖃᕋᓗᐊᕋᑦᑎᒍ ᖃᓄᕐᓕ ᐃᓱᒪᕕᑦ ᐊᖅᑯᑎᑖᕈᒪᕕᓯᓘᕝᕙ, ᐆᑦᑯᑎᒋᑐᐃᓐᓇᕐᓗᒍ ᑖᓐᓇ. ᐊᐱᕆᔭᐅᔭᕆᐊᖃᑦᑕᖅᑰᕋᓗᐊᕐᒪᑕ ᑕᐃᒪᓐᓇ ᐱᔪᒪᒐᓗᐊᕐᒪᖔᙱᑦᑕ ᑕᐃᒪᓐᓇᑦᑕᐅᖅ ᐆᒃᑑᑎᒋᓗᒍ ᑭᒡᒐᕕᒃ uranium mine ᑕᐃᔅᓱᒪ ᐱᓕᕆᔪᐊᓘᑎᓪᓗᒋᑦ ᐃᓄᐃᑦ ᐊᐱᕆᔭᐅᕈᓘᔭᖃᑦᑕᓗᐊᕐᒪᑕ ᐃᓅᖃᑎᒥᓐᓄᑦ. ᑕᐃᒪᓐᓇᑦᑕᐅᖅ ᐱᔭᕆᐊᖃᖅᑰᕐᒪᑦ ᑖᓐᓇᑦᑕᐅᖅ ᐊᒃᓱᕈᕐᓇᖅᑑᓂᐊᕐᒪᑦ ᐊᕙᑎᓕᕆᓂᕐᒥᓪᓗ environment ᐊᒃᑐᖅᓯᕐᔪᐊᕐᓂᐊᖅᖢᓂ ᑕᒪᑐᒥᒃ ᐊᖅᑯᓯᐅᕋᓱᒃᑎᓪᓗᒍ. ᐊᔾᔨᒋᔪᓐᓃᖅᑎᑦᑎᒻᒪᕆᖕᓂᐊᖅᖢᓂᓗ ᓄᓇᓕᖕᓂᒃ ᓲᕐᓗ ᑖᒃᑯᓂᖓ ᐊᒃᑐᖅᑕᖏᓐᓂᒃ. ᐊᔾᔨᒋᔪᓐᓃᖅᑎᒻᒪᕆᖕᓂᐊᖅᑕᖏᑦ. ᐊᒻᒪᓗ ᐊᓯᖏᓐᓂᒃ ᐃᒻᒪᖄ ᐅᓗᕆᐊᓇᖅᑐᓂᒃ ᓴᖅᑭᑦᑎᕈᓘᔭᑐᐃᓐᓇᕆᐊᖃᖅᑎᓪᓗᒍ. ᑕᐃᒪ ᐃᓄᖕᓄᑦ ᐃᓱᒪᓕᐅᕈᑕᐅᔭᕆᐊᖃᖅᑰᕐᒪᑦ. ᓄᓇᑖᕋᓱᐊᖅᑏᑦ ᐊᖏᕈᑎᓕᐊᕆᓚᐅᖅᑕᖓᑦ ᒫᓐᓇ ᐊᐱᖅᑯᑕᐅᕈᓘᔭᖃᑦᑕᓕᕐᒥᒻᒪᑦ. ᑕᒪᓐᓇ ᓴᒃᑯᐃᓯᓂᐅᒐᔭᖅᑐᖅ ᓄᓇᑦᑎᓐᓂ. ᓄᓇ ᓴᒃᑯᑕᐅᒐᔭᕐᒪᑦ ᐊᖏᓐᓂᒻᒪᕆᐊᓗᐊ ᒐᕙᒪᑐᖃᒃᑯᓐᓄᑦ. ᑖᓐᓇ ᓈᒻᒪᒋᔭᐅᒐᓂ ᐊᐱᖅᑯᑕᐅᓯᒪᓕᕐᖓᑦ, ᐅᖃᖅᑐᑎᒃ ᑕᒪᒃᑯᐊ ᐱᔪᓐᓇᐅᑎᒋᔭᕗᑦ ᓄᓇᒧᑦ ᐊᑕᒻᒪᑕ, ᓴᒃᑯᒐᓗᐊᕈᑦᑎᒍ ᐱᔪᓐᓇᐅᑎᕗᑦ ᒥᑭᓪᓕᕚᓪᓕᓚᖓᒻᒪᑕ. ᑖᓐᓇ ᐃᒻᒪᖄ ᑖᓐᓇ ᐊᖏᕈᑕᐅᓯᒪᔪᖅ ᐊᖏᖅᑕᐅᑐᐃᓐᓇᕆᐊᖃᖅᑑᒐᓗᐊᖅ ᐃᓄᖕᓄᑦ. ᐊᖏᖅᑕᐅᑐᐃᓐᓇᕆᐊᖃᖅᖢᓂᓗ. ᑭᓯᐊᓂᓕ ᐃᓛ ᐃᑉᐸᒃᓵᓂᑦᑎᐊᓵᖅ ᐅᖃᓪᓚᖃᑎᖃᐅᔭᖅᖢᖓ ᒪᓕᒐᓕᐅᖅᑎᒥᒃ. ᐃᓛ ᒪᓕᒐᓕᐅᖅᑎᒥᐅᙱᑦᑐᖅ lawyer-ᒥᒃ. ᐅᖃᓪᓚᖃᑎᖃᐅᔭᖅᖢᖓ. ᐃᓛ, ᖃᓪᓗᓈᓪᓚᕆᑦᑎᐊᒻᒪᕆᒃ ᒫᓃᓚᐅᖅᓯᒪᙱᑦᑐᕐᓘᓐᓃᑦ ᑕᐅᓇᓂᕐᒥᐅᑕᑐᐃᓐᓇᖅ. ᐊᐱᕆᔾᔪᒥᓕᓚᐅᖅᓯᒪᒻᒪᑦ. ᓲᕈ ᖃᓄᖅ ᑕᒫᓂ 17%-ᒐᓚᑐᐃᓐᓇᕐᒥᒃ ᓄᓇᑦᓯᐊᑉ ᐃᓚᖓᓂ ᐱᓇᓱᒃᐱᑕ. ᑖᓐᓇᒎᖅ ᐅᕙᖓ ᐅᖃᖃᑦᑕᖅᓯᒪᔭᕋᑦᑕᐅᖅ ᑕᐃᒪᓐᓇ. ᓄᓇ, ᓄᓇᑦᓯᐊᖅ, ᐃᓄᒻᒧᑦ, ᑭᓇᑐᐃᓐᓇᕐᒧᑦ, ᓯᕗᓕᖅᑎᓪᓚᖕᒧᓪᓘᓐᓃᑦ, ᑭᓇᑐᐃᓐᓇᑦᑎᐊᒻᒪᕆᖕᒧᑦ ᑐᓂᔭᐅᓚᐅᖅᓯᒪᙱᑦᑐᖅ ᒐᕙᒪᒃᑯᓐᓄᑦ. ᓲᕐᓗ ᑕᒡᕙ ᓄᓇᑦᓯᐊᓗᒃᑖᖅ ᐆᒃᑑᑎᒋᓗᒍ. ᑐᓂᔭᐅᓚᐅᖅᓯᒪᙱᑦᑐᖅ ᒐᕙᒪᒃᑯᓐᓄᑦ. ᖃᓄᕐᓕ ᑕᒡᕙ ᑐᓂᔭᐅᓚᐅᖅᓯᒪᙱᑎᓪᓗᒍ ᒐᕙᒪᒃᑯᑦ ᐅᕙᑦᑎᓐᓄᙵᐅᖔᖅᖢᑎᒃ ᓄᓇᒥᒃ ᐱᐊᕐᔪᒍᒪᒍᔅᓯ ᐊᐱᕆᖔᓕᕆᕙᑦ. ᐅᕙᖓᓕ ᐃᓱᒪᒋᒐᓗᐊᕋᒃᑯ ᐃᒡᓗᐊᓄᖔᖅ. ᒐᕙᒪᒃᑯᑦ ᐃᓄᖕᓄᙵᐅᔭᕆᐊᖃᓗᐊᕐᒪᑕ ᓯᕗᓕᖅᑎᓄᑦ ᑕᒪᒃᑯᓄᖓ ᐃᓄᖕᓄᑦ ᐅᖃᕐᓗᑎᒡᓗ ᓄᓇᑦᓯᐊᑉ ᐃᓚᖓᓂᒃ ᐱᐊᕐᔪᒍᒪᒐᓗᐊᕋᑦᑕ. ᐅᕙᒍᓪᓗ ᐅᖃᓕᕐᓗᑕ, ᐄ, ᐱᐊᕐᔪᒍᒪᒍᔅᓯ ᐊᑏ ᐃᖏᓪᓗᑕ ᐊᐃᕙᖃᑎᒌᓚᐅᖅᑕ. ᐃᒻᒪᖄ 17%-ᒥᒡᓘᓐᓃᑦ ᑐᓂᐊᕐᔪᒍᓐᓇᕋᓗᐊᖅᑕᑦᓯᐊᕐᓗᑕ ᐅᕙᒍᑦ. ᓲᕐᓗ ᐃᒡᓗᐊᓄᖔᖅ ᐋᖅᑭᒃᓯᒪᓕᕐᒪᑦ ᑖᓐᓇ. ᐅᔾᔨᕆᔭᕆᐊᖃᕋᑦᑕ ᐃᓛ. ᓄᓇᒋᔭᑉᑎᒍ ᑕᒪᓐᓇ. ᐅᕙᒍᑦ ᑕᒫᓃᓚᐅᙱᒃᑯᑦᑕ ᐃᒻᒪᖄ ᖃᓪᓗᓈᑦ ᑕᒫᓃᓐᓇᔭᙱᑦᑐᑦ ᐊᒥᓱᑦ. ᐱᓇᓱᐊᕈᓯᐅᓛᖅᑐᒥ ᑕᑯᑦᓴᐅᑎᒃᑲᓐᓂᓛᖅᐳᒍᑦ ᔮᒃ ᐊᓄᕙ ᐅᖃᐅᓯᖃᖅᑎᓪᓗᒍ ᐊᓯᖏᓐᓂᒃ. ᐅᕙᖓ ᓵᓚ ᐲᑕ ᖃᒡᒋᐊᕐᒧᑦ. ᑕᒪᒃᑯᐊ ᐱᓇᓱᐊᕈᓯᕆᔭᑦᑎᓐᓂ ᑐᓴᒐᒃᓴᕆᕋᑖᖅᑕᕗᑦ. ᐱᓇᓱᐊᕈᓯᐅᓛᖅᑐᖅ ᑕᐅᑐᓛᕆᕗᓯ, ᐅᖃᖅᑎᐅᕋᑖᖅᑐᖓ ᐊᐃᓚ ᐊᕙ ᖃᒡᒋᕐᒧᑦ, ᑕᕝᕙᐅᕗᓯ.